ꓮꓽ ꓙꓵ ꓢꓴ ꓔꓯ ꓧꓪ ꓧꓪ꓿ ꓠꓬꓲ ꓠꓬꓲ ꓟ ꓓꓳꓽ ꓔꓯ RVA ꓡꓲ ꓢꓴ ꓢꓯꓼ ꓗꓪ ꓐꓰ ꓐꓯ ꓑꓶ ꓩꓴ ꓡ ꓥꓳ꓿ ꓓꓳꓽ ꓫꓴ ꓕꓲ ꓬꓴ-ꓗꓷ-ꓣꓷ ꓟꓯꓼ ꓛꓲ ꓑꓬ ꓔꓬ ꓢꓳ ꓐꓴ ꓐꓱ ꓶ ꓔꓲ ꓟ ꓚꓳ ꓦꓲ ꓕꓲ ꓔꓴ ꓟ ꓟꓶ ꓞꓲ ꓒꓴ ꓔ ꓢꓲ ꓠꓬꓲ ꓬꓲꓻ ꓙ ꓔꓬ ꓟ ꓓꓳ꓿ ꓓꓳꓽ ꓫꓴ ꓠꓬꓲ ꓲ-ꓓꓲ-ꓬ ꓞꓳ ꓫꓵꓽ ꓔꓲ ꓒ ꓕꓲ ꓣꓳ ꓠꓬ ꓟꓬꓽ ꓟ ꓗꓴꓷꓼ ꓗꓪ ꓟ ꓙꓬ ꓢꓴꓲ ꓔꓲ ꓒ ꓐꓴ ꓜꓴ ꓗꓪ ꓐꓰ ꓟꓽ ꓓ ꓪꓽ ꓟ ꓙꓵꓽ ꓪ ꓟꓶ ꓡꓰ ꓟ ꓓꓳ꓿ ꓓꓳꓽ ꓫꓴ ꓢ ꓬꓴ-ꓗꓷ-ꓣꓷ ꓗꓴꓷꓼ ꓗꓪ ꓟꓯꓼ ꓓꓶ ꓡꓯꓽ ꓘꓪ ꓟ ꓞꓹ ꓞꓹ ꓠꓽ ꓗꓷ ꓠꓹ ꓟ ꓣ-ꓫꓬ ꓔꓯ ICJ ꓡꓰ ꓕꓴ ꓪꓽ ꓖꓶˍ ꓟ ꓓꓳ꓿ ꓓꓳꓽ ꓫꓴ ꓡꓲ ꓐꓽ ꓟꓳ ꓢ ꓢꓲ ꓠꓽ ꓟꓳꓻ ꓟ ꓡꓳ ꓒꓱ ꓗꓪ ꓪꓴ-ꓢ ꓟꓬꓱꓽ ꓬꓰ ꓔꓬ ꓟ ꓟꓸ ꓒ ꓢꓲ-ꓔꓲ-ꓒꓯ ꓮꓽ-ꓘꓳ-ꓢ-ꓔꓯ ꓪꓴ-ꓢ ꓟꓬꓱꓽ ꓬꓰˍ ꓟ 25 ꓘꓳ ꓐꓲˍ ꓟ ꓙꓴ ꓐꓲ ꓡꓲ ꓑ ꓬꓰˍ ꓟ ꓓꓳ꓿ ꓓꓳꓽ ꓫꓴ ꓕꓲ ꓔꓯ ꓐꓯ ꓟꓴ ꓖꓶ ꓩꓴ ꓡ ꓥꓳ꓿ ꓑꓳ-ꓡꓯ ꓐꓰ ꓬꓴ-ꓗꓷ-ꓣꓷ ꓗꓴꓷꓼ ꓐꓴ ꓗꓪ ꓔꓲ ꓟ ꓚꓳ ꓦꓲ ꓕꓲ ꓔꓴ ꓟꓽ ꓞꓲ ꓙꓳˍ ꓠꓬꓲ ꓣ-ꓫꓬ ꓗꓪ ꓐꓰ ꓬꓴ-ꓗꓷ-ꓣꓷ ꓔꓯ ꓟꓯꓼ ꓓꓶ ꓪꓴꓸ ꓔꓴˍ ꓟ ꓗꓪ ꓐꓰ ꓬꓴ-ꓗꓷ-ꓣꓷ ꓑ ꓫꓬꓼ ꓐꓴ ꓠꓬ ꓚꓲ ꓛꓬ ꓔꓬ ꓟꓬꓱꓽ ꓔꓯ ꓡꓳ ꓔꓲ ꓬꓰ ꓢꓲ ꓛꓰꓹ ꓑꓬ ꓔꓬ ꓪ ꓡꓳ꓿ ꓑꓳ-ꓡꓯ ꓗꓴꓷꓼ ꓗꓪ ꓔꓲ ꓟ ꓚꓳ ꓦꓲ 924 ꓟ ꓐꓰ ꓬꓴ-ꓗꓷ-ꓣꓷ ꓗꓴꓷꓼ ꓗꓪ ꓟ ꓔꓲ ꓟ ꓚꓳ ꓦꓲ 98 ꓟ ꓐꓴ ꓗꓪ ꓟꓯꓼ ꓛꓰꓹ ꓔꓬ ꓢꓴ ꓐꓴ ꓔꓯ ꓦ ꓕꓲ ꓒꓳꓹ ꓠꓲꓹ ꓟ ꓟꓽ ꓙ ꓡꓰ ꓠꓹ ꓢꓯꓼ ꓖꓶˍ ꓟ ꓠꓯꓸ ꓞꓲ ꓐꓰ ꓠꓱꓸ ꓐꓯꓼ ꓣꓱꓽ ꓞꓹ ꓟ ꓔꓯ ꓖꓶ ꓢꓲ ꓬꓲꓻ ꓙ ꓔꓬ ꓟ ꓥ ꓡꓳ꓿ ꓣ-ꓫꓬ ꓐꓴ ꓟꓯꓼ ꓓꓶ ꓡ ꓟ ꓦꓬꓼ ꓠꓬꓲ ꓗꓪ ꓐꓰ ꓪꓴꓸ ꓓꓴ ꓢꓲ ꓟꓯꓼ ꓛꓰꓹ ꓑꓬ ꓔꓬ ꓟ ꓑ ꓫꓬꓼ ꓐꓴ ꓔꓯ ꓚꓲ ꓛꓬ ꓔꓲ ꓟ ꓚꓳ ꓦꓲ ꓗꓪ ꓘꓳ ꓣꓴ ꓢꓲ ꓡꓳ ꓙ ꓔꓬ ꓟ ꓮ ꓟꓶ ꓠꓬ ꓑꓳ-ꓡꓯ ꓗꓴꓷꓼ ꓗꓪ 148 ꓟ ꓬꓴ-ꓗꓷ-ꓣꓷ ꓗꓴꓷꓼ ꓗꓪ ꓔꓲ ꓟ ꓚꓳ ꓦꓲ 76 ꓟ ꓗꓪ ꓟꓯꓼ ꓛꓰꓹ ꓑꓬ ꓔꓬ ꓟ ꓚꓳ ꓦꓲ 2408 ꓔꓯ ꓘꓳ ꓣꓴ ꓖꓶ ꓔ ꓢꓲ ꓕꓱ ꓟ ꓘꓴꓽ ꓗꓪ ꓤ ꓠꓱ ꓤ ꓢ ꓔꓴ ꓣꓳ ꓟꓽ ꓞꓲ ꓙꓳˍ ꓟ ꓥ ꓡꓳ ꓐꓰ ꓢꓲ ꓪ ꓡꓳ꓿ ꓔꓲ ꓟ ꓐꓴ ꓠꓬ ꓟꓯꓼ ꓛꓰꓹ ꓑꓬ ꓔꓬ ꓢꓴ ꓐꓴ ꓔꓯ ꓙꓽ ꓓꓴ ꓠꓯ ꓞꓲ ꓐꓱ ꓞꓲ ꓕꓱ ꓟꓬ ꓫꓵ ꓬꓲꓻ ꓙ ꓖꓶˍ ꓟ ꓡꓰ ꓟꓽ ꓞꓲ ꓬꓲ ꓪꓽ ꓞꓲ ꓬꓰˍ ꓟ ꓗꓪ ꓟꓬꓱꓽ ꓬꓲꓻ ꓪ ꓡꓰ ꓠꓹ ꓟ ꓬꓴ-ꓗꓷ-ꓣꓷ ꓗꓴꓷꓼ ꓗꓪ ꓐꓰ ꓢꓳ ꓤ ꓐꓴ ꓔꓯ ꓑꓳ-ꓡꓯ ꓗꓪ ꓢꓷꓸ ꓠꓲꓹ ꓞꓹ ꓢꓲ ꓢꓳ ꓪ ꓡꓰ ꓠꓹ ꓢꓯꓼ ꓕꓴ ꓖꓶ ꓔꓬ ꓡꓳ꓿ ꓑꓳ-ꓡꓯ ꓗꓴꓷꓼ ꓗꓪ ꓟ ꓔꓲ ꓟ ꓓꓽ ꓟ ꓐꓴ ꓜꓴ ꓗꓪ ꓐꓰ ꓬꓴ-ꓗꓷ-ꓣꓷ ꓗꓴꓷꓼ ꓘꓴꓽ ꓗꓪ ꓪꓴ-ꓢ ꓟꓬꓱꓽ ꓬꓰ ꓔꓬ ꓟ ꓑꓳ-ꓡꓯ ꓔꓲ ꓟ ꓜꓴ 330 ꓟ ꓙꓳˍ ꓡꓳ ꓐꓰ ꓐꓯ ꓟ ꓔꓯ ꓪ-ꓔꓲ-ꓗꓷ ꓓꓴ ꓗꓪ ꓐꓯ ꓔ ꓡꓳ꓿ ꓟꓽ ꓙꓲ ꓠꓽ ꓗꓪ ꓪꓴ-ꓢ ꓟꓬꓱꓽ ꓬꓰ ꓔꓬ ꓟ ꓙꓬ-ꓢꓴ ꓔꓲ ꓒ ꓗꓷ-ꓣꓷ ꓢꓯꓼ-ꓔꓲ-ꓬ-ꓖꓳ ꓠꓬ ꓟꓬꓽ ꓟ ꓗꓴꓷꓼ ꓗꓪ ꓟ ꓙꓬ-ꓢꓴ ꓔꓲ ꓒ ꓜꓴ ꓗꓪ ꓟꓽ ꓓ ꓪꓽ ꓟ ꓙꓳ ꓪ ꓘꓳ ꓣꓴ ꓟꓶ ꓡꓰꓳ꓿ ꓔꓲ ꓒ ꓗꓷ-ꓣꓷ ꓠꓬ ꓟꓽ ꓙꓲ ꓠꓽ ꓗꓪ ꓮꓽ ꓟꓬꓹ ꓘꓳ ꓪꓴ-ꓢ ꓟꓬꓱꓽ ꓬꓰ ꓗꓷ ꓢꓲ ꓮꓽ ꓟꓶ ꓠꓬ ꓔꓲ ꓒ ꓜꓴ ꓔꓯ ꓙꓵꓻ ꓠꓹ ꓟ ꓬꓰ-ꓖꓳ ꓗꓪ ꓚꓱꓹ ꓙꓰ ꓠꓹ ꓟ ꓥ ꓡꓳ꓿ ꓬꓲ ꓟꓽ ꓙꓲ ꓠꓽ ꓗꓪ ꓔꓬ ꓕꓯ ꓲ-ꓓꓲ ꓗꓪ ꓟ ꓚꓵ ꓫꓬ ꓢꓴ ꓡꓴ ꓘꓹ ꓟꓸ ꓒ ꓟꓸ ꓟ ꓢꓳ ꓦꓲ ꓢꓯꓸ ꓡꓴ ꓘꓳ ꓡꓰ ꓗꓪ ꓔꓬ ꓢꓲ ꓢꓳ ꓦꓲ ꓗꓪ ꓟꓸ ꓖꓶ ꓗꓷꓳ꓿ ꓝꓮꓲ IDP ꓟꓯꓼ ꓘꓰ ꓑꓬ ꓢꓴ ꓐꓴ ꓠꓻ ꓔꓶꓸ ꓗꓪ ꓟ ꓫꓸ ꓔꓬ ꓟ ꓤ ꓠꓱ ꓤ ꓐꓴ ꓐꓱ ꓶ ꓢꓷꓸ ꓠꓲꓹ ꓢꓳ ꓪ ꓡꓰ ꓠꓽ ꓬꓲꓻ ꓙ ꓟ ꓟꓬꓱꓽ ꓬꓲꓻ ꓗꓷ ꓟ ꓥ ꓡꓳ꓿ ꓲ-ꓓꓲ-ꓬ ꓗꓴꓷꓼ ꓗꓪ ꓟ ꓲ-ꓓꓲ-ꓬ ꓞꓳ ꓫꓵꓽ ꓔꓲ ꓒ ꓕꓲ ꓣꓳ ꓐꓯ ꓥ ꓟꓲ ꓞꓳ ꓥꓳꓽ ꓮꓽ ꓒꓴ ꓥꓳꓽ ꓔꓯ ꓢꓳ ꓣꓳ ꓗꓷ ꓢꓲ ꓠꓬꓲ ꓞꓳ ꓥꓳꓽ ꓮꓽ ꓒꓴ ꓥꓳꓽ ꓗꓪ ꓐꓰ ꓟꓲ ꓢ ꓞꓳ ꓔꓲ ꓗꓷ ꓢꓲ ꓪꓴ-ꓢ ꓟꓬꓱꓽ ꓬꓲꓻ ꓗꓷ ꓟ ꓥ ꓡꓳ꓿ 2024 ꓠꓬꓲ ꓕꓯ ꓬꓴ-ꓗꓷ-ꓣꓲ ꓗꓴꓷꓼ ꓗꓪ ꓪꓴꓸ ꓓꓴ ꓗꓷ ꓟ ꓟꓯꓼ ꓓꓶꓽ ꓡꓯꓽ ꓘꓳˍ ꓟ ꓔꓯ ꓞꓼ ꓐꓰ ꓠꓻ ꓗꓷ ꓠꓹ ꓟ ꓐꓱ ꓶ ꓟꓵꓽ ꓗꓳꓹ ꓓꓵ ꓓꓵ ꓐꓯ ꓟꓴ ꓫꓬꓹ ꓖꓴ ꓣꓳ ICJ ꓡꓰ ꓣ-ꓫꓬ ꓔꓯ 3 ꓦ 16 ꓠꓬꓲ ꓕꓯ ꓕꓵꓼ ꓪ ꓗꓷ ꓗꓷꓳ꓿ ꓬꓴ-ꓗꓷ-ꓣꓲ ꓗꓴꓷꓼ ꓘꓴꓽ ꓗꓪ 2024 ꓠꓬꓲ ꓕꓯ ꓡꓰ ꓪꓴꓸ ꓓꓴ ꓗꓷ ꓟ ꓟꓯꓼ ꓓꓶꓽ ꓡꓯꓽ ꓘꓳˍ ꓟ ꓔꓯ ꓣ-ꓫꓬ ꓐꓴ ꓡꓰ ꓠꓻ ꓗꓷ ꓠꓹ ꓗꓹ ꓡꓳ ꓐꓰ ICJ ꓐꓯ ꓟꓴ ꓫꓬꓹ ꓢꓴ ꓐꓴ ꓡꓰ ꓐꓯ ꓗꓷꓳ ꓐꓰ ꓟꓬ-ꓟ ꓑ-ꓡꓯ-ꓩꓴ ꓓꓳ ꓗꓪ ꓐꓯ ꓔ ꓡꓳ꓿ ꓗꓷ ꓛꓲ ꓗꓴꓷꓼ ꓫꓴ ꓐꓳ ꓟꓳ ꓢ ꓢꓲ ꓠꓽ ꓟꓳꓻ ꓟꓸ ꓡꓳ ꓒꓱ ꓗꓪ ꓪꓴ-ꓢ ꓟꓬꓱꓽ ꓬꓰ ꓔꓬ ꓟ ꓟꓸ ꓒ ꓢꓲ-ꓔꓲ-ꓪꓰ ꓘꓳ-ꓢ ꓔꓯ ꓬꓲ ꓪꓴ-ꓢ ꓟꓬꓱꓽ ꓬꓰˍ ꓟ 25 ꓘꓳꓼ ꓐꓲ ꓡꓰ ꓟ ꓒꓴ ꓙꓱ ꓐꓲ ꓡꓰ ꓑꓮꓲ ꓔꓯ ꓮꓽ ꓟꓲ 3 ꓦ 17 ꓠꓬꓲ ꓠꓯꓼ ꓦꓰꓼ ꓙꓵꓹ ꓕꓯ ꓟꓳꓻ ꓟꓸ ꓡꓳ ꓒꓱ ꓘꓹ ꓠꓽ ꓘꓹ ꓚꓵ ꓫꓬ ꓢꓴ ꓑꓯ-ꓕꓵꓼ ꓪꓽ ꓘꓴ ꓦꓲ ꓗꓪ ꓬꓲꓼ ꓗꓷꓳ ꓐꓰ ꓢꓷ ꓪ ꓡꓳ꓿ ꓒꓴ ꓙꓱ ꓐꓲ ꓡꓰ ꓟꓲ ꓢ ꓪꓽ ꓘꓴˍ ꓟ ꓔꓯ ꓐꓳ ꓟꓳ ꓢ ꓢꓲ ꓠꓽ ꓔꓲ ꓒ ꓓꓽ ꓬꓲ ꓞꓲ ꓟꓳꓻ ꓟꓸ ꓔꓲ ꓒ ꓢꓲ-ꓔꓲ-ꓪꓰ ꓙꓳ ꓟꓲ ꓡꓯꓸ ꓡꓰ ꓧꓳꓽ ꓪꓴꓸ ꓟꓴ ꓢꓲ ꓬꓲꓼ ꓗꓷ ꓟ ꓥ ꓡꓳ꓿ ꓮꓽ ꓟꓲ 3 ꓦ 17 ꓠꓬꓲ ꓠꓬ ꓟꓳꓻ ꓟꓸ ꓪꓽ ꓘꓴ ꓦꓲ ꓟꓬꓱꓽ ꓥ ꓟ ꓚꓵ ꓫꓬ ꓢꓴ ꓑꓯ-ꓕꓵꓼ ꓑꓮꓲ ꓦꓬꓼ ꓠꓬꓲ ꓟꓲ ꓥ ꓡꓳ ꓐꓰ ꓢꓷ ꓪ ꓡꓳ꓿ ꓢꓯꓼ ꓖꓶ ꓠ ꓠꓹ ꓔꓬ ꓢꓴ ꓮꓽ ꓙꓵ ꓔꓯ ꓮꓽ ꓘꓶꓸ ꓫꓸ ꓟꓳ ꓪ꓿ ꓥꓪ ꓠꓬ ꓢꓲ-ꓢꓲ-ꓡꓲ-ꓬ ꓘꓴ ꓢꓲ ꓟꓲ ꓥ ꓡꓳ꓿